ᱡᱚᱦᱟᱨ ᱜᱮ ᱡᱩᱲᱤ ᱠᱚ, ᱡᱟᱣ ᱞᱮᱠᱟ ᱜᱮ ᱥᱮᱛᱟᱜ ᱥᱚᱢᱚᱭ ᱨᱮᱭᱟᱜ ᱥᱟᱹᱜᱩᱱ ᱥᱤᱵᱤᱞ ᱡᱚᱦᱟᱨ᱾ ᱛᱤᱥᱤᱝ ᱟᱹᱞᱤᱧ ᱟᱯᱮᱭᱟᱜ update video ᱠᱚᱞᱤᱧ ᱟᱹᱜᱩ ᱥᱮᱴᱮᱨ ᱛᱟᱰᱟ, ᱮᱱ video ᱠᱚ ᱦᱩᱱᱟᱝ ᱵᱩ ᱱᱮᱞᱮᱭᱟ ᱞᱤᱧ ᱢᱮᱱᱮ ᱛᱟᱱᱟ, ᱮᱱᱫᱚ ᱱᱮᱱ video ᱨᱮ last ᱡᱚᱝ ᱛᱟᱭᱤᱠᱮᱱᱚᱜ ᱯᱮ, ᱥᱚᱵᱮᱱ video ᱠᱚ ᱵᱩ ᱱᱮᱞᱮᱭᱟ᱾ ᱢᱟᱨᱮᱱ ᱫᱚ first ᱫᱚ ᱵᱩ ᱱᱮᱞᱮᱭᱟ ᱱᱮᱱ ᱥᱟᱧᱡᱟᱭ ᱠᱤᱨᱟᱭ film channel ᱯᱟᱭᱛᱤᱭᱟ, ᱮᱱ ᱫᱩᱨᱮᱝ ᱫᱚ ᱟᱧᱟᱜ ᱢᱚᱱ ᱨᱮ ᱟᱢ᱾ ᱮᱱᱫᱚ ᱢᱟᱨ ᱱᱤᱢᱤᱛᱮᱝ ᱱᱮᱱ video ᱡᱚᱠᱷᱟᱱᱚᱜ ᱵᱩ ᱱᱮᱞ ᱱᱚᱜ ᱛᱟ᱾ ᱱᱤᱢᱤᱱ ᱪᱮᱨᱟ ᱟᱢ ᱫᱚ ᱡᱩᱲᱤ ᱚᱠᱚᱭ ᱵᱟᱭ ᱠᱮᱱ ᱢᱮ᱾ ᱥᱤᱢᱮ ᱪᱟᱸᱫᱩ ᱟᱢ ᱱᱮᱞ ᱛᱮ ᱨᱤᱢᱤᱞ ᱨᱮ᱾ ᱱᱮᱱ ᱟᱧᱟᱜ ᱢᱚᱱ ᱨᱮ ᱟᱢ ᱱᱮᱱ ᱫᱩᱨᱮᱝ ᱫᱚᱠᱤᱱ ᱚᱞ ᱥᱟᱡᱟᱣ ᱛᱟᱰᱟ ᱵᱟᱜᱩᱱ ᱵᱟᱨᱤ ᱛᱤᱠᱤᱱ, singer ᱞᱮᱠᱟᱛᱮ ᱢᱮᱱᱟᱜ ᱠᱤᱱᱮ ᱟᱢᱟᱱ ᱢᱩᱨᱢᱩ ᱮᱱᱛᱮ ᱱᱤᱨᱢᱟᱞᱟ ᱠᱤᱥᱠᱩ ᱢᱟᱹᱭ ᱛᱤᱠᱤᱱ, hero ᱞᱮᱠᱟᱛᱮ ᱫᱚ ᱢᱮᱱᱟᱜ ᱠᱤᱱᱮ ᱥᱟᱧᱡᱟᱭ ᱠᱤᱨᱟᱭ ᱛᱤᱠᱤᱱ, heroine ᱞᱮᱠᱟᱛᱮ ᱫᱚ ᱢᱮᱱᱟᱜ ᱠᱤᱱᱮ ᱫᱤᱯᱤᱠᱟ ᱫᱮᱣᱜᱟᱢ ᱢᱟᱹᱭ ᱛᱤᱠᱤᱱ, producer ᱞᱮᱠᱟᱛᱮ ᱢᱮᱱᱟᱜ ᱠᱤᱱᱮ ᱥᱟᱧᱡᱟᱭ ᱠᱤᱨᱟᱭ ᱛᱤᱠᱤᱱ ᱜᱮ᱾ ᱚᱰᱚ ᱱᱮᱱ video ᱫᱚ ᱥᱟᱧᱡᱟᱭ ᱠᱤᱨᱟᱭ film channel ᱨᱮ full video ᱞᱮᱠᱟᱛᱮ ᱜᱮ ᱦᱩᱡᱩᱜ ᱟᱠᱟᱱᱟ᱾ ᱚᱰᱚ ᱢᱤᱭᱮᱴ update video ᱫᱚ AKS Music Official channel ᱯᱟᱭᱛᱤᱭᱟ, ᱱᱮᱦᱟᱡᱚ promo video ᱞᱮᱠᱟᱛᱮ ᱵᱩ ᱞᱮᱞᱮᱫ ᱛᱟᱭᱠᱤᱱᱟ, ᱮᱱ ᱫᱩᱨᱮᱝ ᱱᱩᱛᱩᱢ ᱫᱚ ᱱᱟᱢᱟ ᱠᱟᱰ ᱢᱤᱭᱟᱧ᱾ ᱢᱟᱨ ᱮᱱᱫᱚ ᱱᱤᱢᱤᱛᱮᱝ ᱱᱮᱱ video ᱡᱚᱠᱷᱟᱱᱚᱜ ᱵᱩ ᱱᱮᱞ ᱱᱚᱜ ᱛᱟ᱾ ᱱᱟᱢᱟ ᱠᱟᱰ ᱢᱤᱭᱟᱧ ᱮᱥᱩ ᱱᱟᱥᱤᱵ ᱛᱮ ᱫᱩᱞᱟᱹᱲ ᱵᱟᱭᱟᱱᱟ᱾ ᱱᱮᱱ ᱱᱟᱢᱟ ᱠᱟᱰ ᱢᱤᱭᱟᱧ ᱱᱮᱱ ᱫᱩᱨᱮᱝ ᱫᱚᱠᱤᱱ ᱚᱞ ᱥᱟᱡᱟᱣ ᱛᱟᱰᱟ AKS ᱯᱟᱜᱽᱞᱟ ᱥᱴᱟᱨ ᱛᱤᱠᱤᱱ, singer ᱞᱮᱠᱟᱛᱮᱭᱚ ᱢᱮᱱᱟᱜ ᱠᱤᱱᱮ AKS ᱯᱟᱜᱽᱞᱟ ᱥᱴᱟᱨ ᱮᱱᱛᱮ ᱢᱟᱱᱤᱞᱟ ᱡᱚᱝᱠᱚ ᱢᱟᱹᱭ ᱛᱤᱠᱤᱱ, hero ᱞᱮᱠᱟᱛᱮ ᱫᱚ ᱢᱮᱱᱟᱜ ᱠᱤᱱᱮ ᱪᱳᱫᱷᱩᱨᱤ ᱢᱩᱱᱰᱟ ᱛᱤᱠᱤᱱ, heroine ᱞᱮᱠᱟᱛᱮ ᱫᱚ ᱢᱮᱱᱟᱜ ᱠᱤᱱᱮ ᱫᱤᱯᱤᱠᱟ ᱫᱮᱣᱜᱟᱢ ᱢᱟᱹᱭ ᱛᱤᱠᱤᱱ, producer ᱞᱮᱠᱟᱛᱮ ᱢᱮᱱᱟᱜ ᱠᱤᱱᱮ AKS ᱯᱟᱜᱽᱞᱟ ᱥᱴᱟᱨ ᱛᱤᱠᱤᱱ ᱜᱮ᱾ ᱚᱰᱚ ᱱᱮᱱ video ᱫᱚ AKS Music Official channel ᱨᱮ full video ᱞᱮᱠᱟᱛᱮ ᱜᱮ ᱦᱩᱡᱩᱜ ᱟᱠᱟᱱᱟ᱾ ᱮᱱᱛᱮ last update video ᱫᱚ ᱱᱮᱱ DS Official channel ᱯᱟᱭᱛᱤᱭᱟ, ᱮᱱ ᱫᱩᱨᱮᱝ ᱱᱩᱛᱩᱢ ᱫᱚ ᱡᱤᱯᱤᱨ ᱡᱤᱯᱤᱨ ᱜᱟᱢᱟ ᱠᱚᱨᱮ᱾ ᱢᱟᱨ ᱮᱱᱫᱚ ᱱᱤᱢᱤᱛᱮᱝ ᱱᱮᱱ ᱫᱩᱨᱮᱝ ᱵᱚ ᱟᱭᱩᱢ ᱱᱚᱜ ᱛᱟ᱾ ᱡᱤᱯᱤᱨ ᱡᱤᱯᱤᱨ ᱜᱟᱢᱟ ᱠᱚᱨᱮ ᱚᱛᱮ ᱛᱟᱞᱟᱨᱮᱢ ᱩᱸᱜᱩᱲ ᱠᱮᱱ, ᱞᱚᱥᱚᱭ ᱞᱚᱥᱚᱭ ᱦᱚᱭᱚ ᱠᱚᱨᱮ ᱵᱮᱲᱟ ᱛᱟᱞᱟᱨᱮᱢ ᱩᱸᱜᱩᱲ ᱠᱮᱱ, ᱛᱩᱢᱵᱩ ᱠᱚᱪᱮᱢ ᱢᱮᱲᱟ ᱛᱟᱱᱟ, ᱢᱟᱭ ᱛᱟᱧ ᱯᱟᱥᱟ ᱠᱚᱪᱮᱢ ᱥᱟᱞᱟ ᱛᱟᱱᱟ, ᱛᱩᱢᱵᱩ ᱠᱚᱪᱮᱢ ᱢᱮᱲᱟ ᱛᱟᱱᱟ᱾ ᱱᱮᱱ ᱡᱤᱯᱤᱨ ᱡᱤᱯᱤᱨ ᱜᱟᱢᱟ ᱠᱚᱨᱮ ᱱᱮᱱ ᱫᱩᱨᱮᱝ ᱫᱚᱠᱤᱱ ᱚᱞ ᱥᱟᱡᱟᱣ ᱛᱟᱰᱟ ᱰᱟᱸᱰᱚᱢ ᱥᱴᱟᱨ ᱛᱤᱠᱤᱱ, singer ᱞᱮᱠᱟᱛᱮᱭᱚ ᱢᱮᱱᱟᱜ ᱠᱤᱱᱮ ᱰᱟᱸᱰᱚᱢ ᱥᱴᱟᱨ ᱮᱱᱛᱮ ᱥᱩᱥᱢᱟ ᱥᱩᱱᱰᱤ ᱢᱟᱹᱭ ᱛᱤᱠᱤᱱ, producer ᱞᱮᱠᱟᱛᱮ ᱢᱮᱱᱟᱜ ᱠᱤᱱᱮ ᱫᱩᱞᱟᱞ ᱥᱩᱱᱰᱤ ᱛᱤᱠᱤᱱ᱾ ᱚᱰᱚ ᱱᱮᱱ video ᱫᱚ DS Official channel ᱨᱮ studio version ᱞᱮᱠᱟᱛᱮ ᱠᱤᱱ ᱟᱹᱜᱩ ᱥᱮᱴᱮᱨ ᱛᱟᱰᱟ᱾ ᱡᱚᱫᱤ ᱡᱩᱲᱤ ᱠᱚ ᱱᱮᱱ video ᱠᱚ ᱪᱤ ᱱᱮᱱ ᱫᱩᱨᱮᱝ ᱠᱚ ᱠᱟᱵᱮᱱ ᱱᱮᱞᱟ ᱠᱟᱰ ᱨᱮᱫᱚ ᱟᱹᱞᱤᱧ link description ᱨᱮᱞᱤᱧ ᱮᱢ ᱛᱟᱰᱟ, ᱮᱱᱮᱛᱮ ᱦᱩᱱᱟᱝ ᱵᱮᱱ ᱱᱮᱞ ᱫᱟᱹᱭᱮ᱾ ᱡᱚᱫᱤ ᱟᱹᱞᱤᱧᱟᱜ ᱠᱟᱡᱤ ᱡᱟᱜᱟᱨ ᱠᱚ ᱟᱭᱩᱢ ᱠᱮᱱ ᱞᱟᱹᱜᱤᱫ ᱮᱥᱩ ᱮᱥᱩ ᱵᱤᱛᱤᱭᱮᱢ ᱜᱮ᱾ ᱟᱢᱟᱜ ᱩᱲᱩ ᱛᱮ ᱡᱤᱵᱚᱱ ᱞᱤᱴᱤᱵ ᱞᱤᱴᱤᱵ᱾